ꓦ ꓡꓳ꓾ ꓮꓽ ꓙꓵ ꓢꓲ ꓡꓲ ꓝꓮꓲ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓟꓲ ꓟꓲ ꓥ ꓟꓲ ꓡꓲ ꓢꓴ ꓕꓯ ꓟ ꓗꓪ ꓐꓰ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓣꓳ ꓡꓲ ꓢꓴ ꓕꓯ ꓟ ꓢꓲ ꓔꓱ ꓚꓱ ꓟ ꓟ ꓠꓽ ꓠꓲ USA ꓗꓪ ꓬꓲ ꓚꓰ ꓔꓶ ꓔ ꓟ ꓥ ꓡꓳ꓿ ꓓꓳ ꓡꓳ ꓢ ꓫꓵ ꓞꓲ ꓠꓬꓲ ꓪ ꓟꓬ ꓟ ꓟꓯꓼ ꓡꓯꓼ ꓒꓯꓹ ꓗꓪ ꓟꓶ ꓬꓲ ꓔꓬ ꓟ ꓓꓴ꓿ ꓥ ꓪ COVID-19 ꓠꓽ ꓠꓲ ꓟꓬ ꓟ ꓗꓪ ꓘꓶꓸ ꓠ ꓡ ꓟ ꓑꓶꓸ ꓓꓴ COVID-19 ꓔꓯ ꓠ ꓗꓹ ꓠꓹ ꓟ ꓐꓱ ꓟꓲ ꓠꓯ ꓒꓴ ꓜꓴ IMF ꓡꓰ ꓖꓶ ꓔ ꓟ ꓓꓳ-ꓡꓳ 372 ꓪ ꓠꓽ ꓠꓲ ꓟꓯꓼ ꓡꓯꓼ ꓒꓯꓹ ꓗꓪ ꓟꓶ ꓬꓰ ꓐꓰ 2021 ꓘꓳ 11 ꓦ ꓟ 3 ꓠꓬꓲ ꓕꓯ IMF ꓗꓪ ꓚꓳ ꓢꓲ ꓙ ꓟꓳ ꓙ ꓩꓴ ꓡ ꓡꓳ꓿ ꓥ ꓪ ꓓꓳ-ꓡꓳ 100 ꓪ ꓛꓲ ꓣꓱꓽ ꓢꓲ ꓠꓬꓲ ꓟꓲꓽ ꓬꓰ ꓗꓷ ꓟ ꓥ ꓠꓬꓲ ꓟꓲꓽ ꓬꓰ ꓔ ꓟ ꓮꓽ ꓙꓵ ꓠꓽ ꓠꓲ IMF ꓗꓪ ꓦ ꓐ ꓢ ꓟ ꓓꓽ ꓕꓲ ꓧꓪ ꓢꓷꓸ ꓡ ꓠꓹ ꓟ ꓕꓳ ꓖꓶ ꓔ ꓥ ꓟꓲ ꓬꓲ ꓪꓽ ꓗꓪ ꓙꓳ ꓕꓲ ꓧꓪ ꓡꓰ ꓕꓳ ꓟꓽ ꓖꓴ ꓛꓲ ꓡ ꓟꓽ ꓢꓷꓸ ꓩꓴ ꓡ ꓐꓰ ꓐꓯ ꓔꓬ ꓡꓳ꓿ ꓥ ꓪ ꓟꓯꓼ ꓙꓵꓽ ꓔꓬ ꓟ ꓕꓱ ꓕꓲ ꓟ ꓟ ꓗꓪ ꓠꓽ ꓠꓲ ꓮꓽ ꓢꓸ ꓢꓲ ꓚꓰ ꓙꓲˍ ꓟ ꓡꓰ ꓐꓰ ꓒꓴ ꓒꓴ ꓡꓯꓽ ꓡꓯꓽ ꓟꓽ ꓔ ꓢꓲ ꓠꓬꓲ ꓬꓲ ꓪꓽ ꓗꓪ ꓐꓰ ꓒꓴ ꓖꓶ ꓔ ꓟ ꓔꓲ ꓒꓴ ꓖꓶ ꓔ ꓟ ꓠꓽ ꓠꓲ ꓣꓱꓽ ꓔꓬ ꓟꓽ ꓣꓱꓽ ꓔꓬ ꓕꓱ ꓕꓲ ꓟ ꓟ ꓮꓸ ꓫꓵ ꓡꓰ ꓟꓽ ꓢꓷꓸ ꓡ ꓐꓰ ꓐꓯˍ ꓡꓳ꓿ ꓓꓳ-ꓡꓳ 372 ꓪ ꓠꓽ ꓠꓲ ꓟꓯꓼ ꓡꓰ ꓙꓵꓽ ꓪ ꓣꓳ ꓔꓯ ꓙꓰˍ ꓟ ꓘꓶꓽ ꓗꓪ ꓥ ꓢꓲ ꓠꓬꓲ ꓮ ꓟꓶ ꓗꓪ ꓚꓴ ꓖꓳ ꓑꓳꓸ ꓠꓽ ꓠꓲ ꓮꓸ ꓫꓵ ꓡꓰ ꓔꓲ ꓒꓯꓼ ꓡꓰ ꓟꓽ ꓬꓰ ꓙꓽꓳ ꓐꓰ ꓐꓯˍ ꓡꓳ꓿